RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ AD 1545 ꓘꓳꓼ ꓕꓯ ꓛꓬꓸ ꓡꓳ ꓒꓱ ꓗꓪ ꓗꓪ ꓙꓱ ꓜꓲ ꓜꓴ ꓓꓽ ꓟ ꓬꓲꓼ ꓗꓷ ꓟ ꓚꓱꓹ ꓥ ꓡꓳ꓿ ꓢꓲ ꓒꓽ ꓬꓰ-ꓢꓴ ꓙꓲ-ꓢꓴ ꓡꓰ ꓔꓶ ꓔ ꓟ ꓗ-ꓕꓳ-ꓡꓲ ꓘꓴ ꓜꓲ ꓘꓴ ꓗꓪ ꓐꓰ ꓦ ꓡꓰ ꓟ ꓟ-ꓔꓲ ꓡꓴ-ꓔ ꓙꓵꓻ ꓠꓲꓹ ꓚꓱꓹ ꓔꓯ ꓘꓳ ꓣꓴ ꓟ ꓙꓲ-ꓢꓴ ꓢꓲ ꓤ ꓮꓽ ꓟꓬꓹ ꓠꓬ ꓕꓲ ꓠꓬꓲ ꓠꓲꓹ ꓕꓲ ꓠꓬꓲ ꓮꓽ ꓟꓬꓹ ꓛꓲ ꓦ ꓡꓰ ꓢꓲ ꓠꓬꓲ ꓪꓽ ꓘꓴ ꓦꓲ ꓮꓽ ꓟꓬꓹ ꓥ ꓟꓲ ꓒꓬꓱꓼ ꓡꓰ ꓟ ꓥ ꓡꓳ꓿ ꓖꓳ ꓕꓲ ꓙꓵꓹ ꓗꓪ ꓙꓲ-ꓢꓴ ꓢꓲ ꓤ ꓮꓽ ꓟꓬꓹ ꓥ ꓟꓲ ꓗ-ꓕꓳ-ꓡꓲ ꓘꓴ ꓜꓲ ꓔꓯ ꓒꓳꓹ ꓔꓴ ꓢꓴ ꓮꓽ ꓟꓬꓹ ꓛꓲ ꓒꓬꓱꓼ ꓡ ꓟ ꓥ ꓡꓳ꓿ ꓮꓸ ꓫꓵ ꓪꓴꓸ ꓠꓬꓲ ꓥ ꓐꓯ ꓠꓬ ꓬꓲ ꓪꓽ ꓠꓬ ꓮꓽ ꓟꓬꓹ ꓛꓲ ꓦ ꓠꓲ ꓫꓸ ꓓꓳ ꓠꓲ ꓫꓸ ꓟ ꓥ ꓡꓳ꓿ ꓖꓳ ꓕꓲ ꓙꓵꓹ ꓗꓪ ꓗ-ꓕꓳ-ꓡꓲ ꓘꓴ ꓜꓲ ꓔꓯ ꓧꓳꓽ ꓪꓴꓸ ꓟꓴ ꓔꓬ ꓟ ꓔꓲ ꓒ ꓓꓽ ꓐꓴ ꓠꓬ ꓖꓪꓽ ꓙꓱ ꓜꓲ ꓓꓴ ꓓꓽ ꓟ ꓬꓰ ꓠꓹ ꓟ ꓐꓱ ꓶ ꓮꓽ ꓟꓬꓹ ꓛꓲ ꓢꓯꓼ ꓕꓴ ꓔꓬ ꓟ ꓥ ꓡꓳ꓿ ꓖꓳ ꓡꓱ ꓥ ꓟ ꓪꓴꓸ ꓠꓬꓲ ꓖꓳ ꓕꓲ ꓙꓵꓹ ꓗꓪ ꓘꓴ ꓜꓲ ꓞꓳ ꓔꓯ ꓧꓳꓽ ꓪꓴꓸ ꓟꓴ ꓢꓴ ꓪꓴꓸ ꓓꓴ ꓣꓱꓽ ꓢꓴ ꓔꓲ ꓒ ꓪ ꓔꓲ ꓒꓳ-ꓡꓳ ꓠꓬ ꓢꓲ ꓒꓽ ꓬꓰ-ꓢꓴ ꓙꓲ-ꓢꓴ ꓡꓰ ꓔꓶ ꓔ ꓟ ꓗ-ꓕꓳ-ꓡꓲ ꓘꓴ ꓜꓲ ꓘꓴ ꓗꓪ ꓐꓰ ꓦ ꓡꓰ ꓟ ꓙꓲ-ꓢꓴ ꓢꓲ ꓤ ꓐꓴ ꓮꓽ ꓟꓬꓹ ꓛꓳ ꓔꓬ ꓟ ꓙꓵꓻ ꓠꓲꓹ ꓚꓱꓹ ꓔꓯ ꓥꓳꓽ ꓡꓰ ꓟ ꓚꓱꓹ ꓔꓯ ꓫꓬꓹ ꓔꓱꓹ ꓠꓹ ꓟ ꓐꓱ ꓶ AD 1545 ꓘꓳꓼ ꓕꓯ ꓛꓬꓸ ꓡꓳ ꓒꓱ ꓗꓪ ꓗꓪ ꓙꓱ ꓜꓲ ꓓꓴ ꓓꓽ ꓟ ꓬꓰ ꓟ ꓚꓱꓹ ꓠꓬ ꓗ-ꓕꓳ-ꓡꓲ ꓘꓴ ꓜꓲ ꓘꓴ ꓗꓪ ꓮꓽ ꓟꓬꓹ ꓛꓲ ꓪꓴꓽ ꓓꓲ ꓡꓰ ꓟ ꓖꓪꓽ ꓙꓱ ꓜꓲ ꓓꓴ ꓕꓲ ꓟ ꓥ ꓡꓳ꓿ ꓖꓪꓽ ꓙꓱ ꓜꓲ ꓓꓴ ꓘꓴ ꓗꓪ ꓗ-ꓕꓳ-ꓡꓲ ꓘꓴ ꓜꓲ ꓘꓴ ꓗꓪ ꓐꓰ ꓦ ꓡꓰ ꓟ ꓑꓱ-ꓣꓴ-ꓔꓴ-ꓢꓲ-ꓔꓯ ꓐꓯ ꓟ ꓬꓲꓼ ꓤ ꓠꓬꓲ ꓤ ꓐꓴ ꓘꓳ ꓣꓴ ꓔꓬ ꓟ ꓙꓵꓻ ꓠꓲꓹ ꓚꓱꓹ ꓔꓯ ꓘꓳ ꓣꓴ ꓔꓬ ꓟ ꓛꓳ ꓔꓬ ꓟ ꓙꓵꓻ ꓠꓲꓹ ꓚꓱꓹ ꓠꓬ ꓢꓲ ꓒꓽ ꓬꓰ-ꓢꓴ ꓙꓲ-ꓢꓴ ꓡꓰ ꓐꓯ ꓟꓸ ꓔ ꓟ ꓐꓯ ꓗꓷ ꓟ ꓐꓯ ꓘꓶꓽ ꓔꓯ ꓟꓽ ꓛꓳ ꓢꓴ ꓮꓽ ꓟꓬꓹ ꓥ ꓟꓲ ꓙꓳ ꓟ ꓥ ꓡꓳ꓿ ꓖꓳ ꓡꓱ ꓥ ꓟ ꓪꓴꓸ ꓠꓬꓲ ꓕꓱ ꓥꓳꓽ ꓡꓰ ꓟ ꓙꓵꓻ ꓠꓲꓹ ꓚꓱꓹ ꓔꓯ ꓫꓬꓹ ꓔꓱꓹ ꓠꓹ ꓟ ꓐꓯ ꓟꓸ ꓖꓶ ꓠꓹ ꓟ ꓐꓱ ꓶ ꓗ-ꓕꓳ-ꓡꓲ ꓘꓴ ꓜꓲ ꓔꓯ ꓧꓳꓽ ꓪꓴꓸ ꓟꓴ ꓢꓴ ꓔꓲ ꓒ ꓓꓽ ꓐꓴ ꓠꓬ ꓮꓽ ꓟꓬꓹ ꓛꓲ ꓢꓯꓼ ꓕꓴ ꓢꓲ ꓬꓰ ꓟ ꓥ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓙꓲ-ꓢꓴ ꓡꓰ ꓔꓶ ꓔ ꓟ ꓗ-ꓕꓳ-ꓡꓲ ꓘꓴ ꓜꓲ ꓘꓴ ꓗꓪ ꓔꓬ ꓟ ꓙꓲ-ꓢꓴ ꓢꓲ ꓤ ꓐꓴ ꓮꓽ ꓟꓬꓹ ꓔꓯ ꓥ ꓟꓲ ꓙꓵꓻ ꓠꓲꓹ ꓚꓱꓹ ꓕꓲ ꓒꓳꓹ ꓗꓪ ꓪꓴꓽ ꓟꓴ ꓡ ꓠꓹ ꓟ ꓐꓱ ꓶ ꓚꓲ ꓛꓬ ꓘꓳ ꓣꓴ ꓔꓬ ꓟ ꓙꓵꓻ ꓠꓲꓹ ꓚꓱꓹ ꓔꓯ ꓪꓴꓽ ꓟꓴ ꓡ ꓠꓹ ꓟ ꓐꓱ ꓶ ꓔꓲ ꓒ ꓓꓽ ꓐꓴ ꓠꓬ ꓮꓽ ꓟꓬꓹ ꓛꓲ ꓢꓯꓼ ꓕꓴ ꓢꓲ ꓕꓳ ꓶ ꓐꓳ ꓖꓶ ꓟ ꓡꓰ ꓟꓽ ꓞꓲ ꓟꓸ ꓟꓲ ꓮꓽ ꓟꓬꓹ ꓛꓲ ꓚ ꓖꓶ ꓢꓲ ꓠꓬꓲ ꓙꓲ-ꓢꓴ ꓢꓲ ꓤ ꓐꓴ ꓔꓯ ꓟꓸ ꓖꓶ ꓟ ꓥ ꓡꓳ꓿ ꓖꓳ ꓡꓱ ꓥ ꓟ ꓪꓴꓸ ꓠꓬꓲ ꓗ-ꓕꓳ-ꓡꓲ ꓘꓴ ꓜꓲ ꓘꓴ ꓗꓪ ꓐꓰ ꓦ ꓡꓰ ꓟ ꓑꓱ-ꓣꓴ-ꓔꓴ-ꓢꓲ-ꓔꓯ ꓐꓯ ꓟ ꓬꓲꓼ ꓤ ꓠꓬꓲ ꓤ ꓐꓴ ꓘꓳ ꓣꓴ ꓔꓬ ꓟ ꓙꓵꓻ ꓠꓲꓹ ꓚꓱꓹ ꓔꓯ ꓫꓬꓹ ꓔꓱꓹ ꓠꓹ ꓟ ꓐꓱ ꓶ ꓕꓳ ꓶ ꓮꓽ ꓟꓬꓹ ꓐꓳ ꓖꓶ ꓟ ꓥ ꓡꓳ꓿ ꓗ-ꓕꓳ-ꓡꓲ ꓘꓴ ꓜꓲ ꓞꓳ ꓘꓴ ꓗꓪ ꓐꓰ ꓦ ꓡꓰ ꓟ ꓬꓲꓼ ꓤ ꓠꓬꓲ ꓤ ꓐꓴ ꓠꓬ ꓢꓲꓽ ꓫꓬ ꓢꓴ ꓪꓴꓸ ꓚꓱꓹ ꓔꓯ ꓥ ꓟꓲ ꓟꓽ ꓘꓳ ꓣꓴ ꓟ ꓥ ꓡꓳ꓿ ꓖꓳ ꓟ ꓡꓰ ꓟꓽ ꓞꓲ ꓢ-ꓗ-ꓟꓯ-ꓓꓴ ꓐꓯ ꓟ ꓣꓱꓽ ꓛꓲ ꓡꓰ ꓢꓴ ꓫꓵꓽ ꓟ ꓔꓯ ꓥ ꓟꓲ ꓟꓽ ꓘꓳ ꓣꓴ ꓟ ꓡꓰ ꓟꓽ ꓞꓲ ꓡ ꓞꓳ ꓕꓲ ꓪꓽ ꓟꓴ ꓙꓰ ꓙꓳ ꓟ ꓔꓯ ꓥ ꓟꓲ ꓡ ꓞꓳ ꓕꓲ ꓐꓱ ꓠꓬ ꓟꓽ ꓘꓳ ꓣꓴ꓿ ꓖꓳ ꓟ ꓡꓰ ꓟꓽ ꓞꓲ ꓛꓬꓻ ꓟꓴ ꓙꓳ ꓟ ꓡꓰ ꓟꓽ ꓞꓲ ꓲ-ꓓꓴ-ꓙꓰ-ꓢꓲ ꓐꓯ ꓟ ꓪꓴ-ꓢ ꓡꓰ ꓗꓷ ꓔ ꓟ ꓡꓰ ꓫꓴ꓿ ꓖꓳ ꓟ ꓡꓰ ꓟꓽ ꓞꓲ ꓢꓲꓽ ꓫꓬ ꓑꓸ ꓑꓸ ꓘꓴ ꓗꓪ ꓢꓲ ꓒꓽ ꓬꓰ-ꓢꓴ ꓚꓵ ꓚꓵ ꓔꓬ ꓟ ꓔꓯ ꓥ ꓟꓲ ꓟꓽ ꓘꓳ ꓣꓴ ꓟ ꓥ ꓡꓳ꓿ ꓕꓱ ꓡꓰ ꓮꓽ ꓟꓬꓹ ꓛꓲ ꓟꓽ ꓫꓱꓸ ꓡꓰ ꓟ ꓟꓽ ꓪꓽ ꓡꓰ ꓧꓪ ꓟ ꓚꓱꓹ ꓮꓽ ꓟꓬꓹ ꓛꓲ ꓔꓯ ꓫꓬꓹ ꓔꓱꓹ ꓢꓲ ꓠꓬꓲ ꓗ-ꓕꓳ-ꓡꓲ ꓘꓴ ꓜꓲ ꓘꓴ ꓗꓪ ꓐꓰ ꓦ ꓡꓰ ꓟ ꓬꓲꓼ ꓤ ꓠꓬꓲ ꓤ ꓐꓴ ꓮꓽ ꓟꓬꓹ ꓔꓯ ꓥ ꓟꓲ ꓝꓮꓲ ꓕꓲ ꓧꓪ ꓬꓲꓼ ꓡ ꓠꓹ ꓟ ꓒꓳꓹ ꓡꓲ ꓡ ꓠꓹ ꓟ ꓐꓱ ꓶ ꓔꓲ ꓒ ꓓꓽ ꓐꓴ ꓠꓬ ꓮꓽ ꓟꓬꓹ ꓛꓲ ꓢꓯꓼ ꓕꓴ ꓢꓲ ꓐꓯ ꓟꓸ ꓖꓶ ꓟ ꓥ ꓡꓳ꓿ ꓗ-ꓕꓳ-ꓡꓲ ꓘꓴ ꓜꓲ ꓔꓯ ꓧꓳꓽ ꓪꓴꓸ ꓟꓴ ꓔꓬ ꓟ ꓔꓲ ꓒ ꓓꓽ ꓐꓴ ꓠꓬ ꓙꓲ-ꓢꓴ ꓢꓲ ꓤ ꓔꓬ ꓟ ꓡꓳ ꓒꓱ ꓟꓽ ꓡꓲ ꓟꓽ ꓞꓲ ꓞꓳ ꓘꓹ ꓮꓽ ꓟꓬꓹ ꓗꓪ ꓧꓳꓽ ꓪꓴꓸ ꓟꓴ ꓠꓹ ꓟ ꓐꓱ ꓔꓲ ꓒ ꓓꓽ ꓟꓽ ꓖꓳ ꓟ ꓡꓰ ꓟꓽ ꓞꓲ ꓔꓲ ꓒ ꓐꓴ ꓟꓸ ꓒ ꓟꓸ ꓟ ꓐꓴ ꓮꓽ ꓟꓬꓹ ꓔꓯ ꓕꓳ ꓶ ꓟꓸ ꓖꓶ ꓢꓲ ꓖꓳ ꓟ ꓡꓰ ꓟꓽ ꓞꓲ ꓙꓳꓽ ꓦꓲ ꓗꓪ ꓢꓳ ꓙꓲꓼ ꓓꓴ ꓮꓽ ꓟꓬꓹ ꓛꓲ ꓟꓸ ꓖꓶ ꓢꓲ ꓧꓳꓽ ꓪꓴꓸ ꓟꓴ ꓠꓹ ꓟ ꓐꓱ ꓬꓰ ꓟ ꓥ ꓡꓳ꓿ ꓖꓳ ꓗꓸ ꓠꓯ ꓔꓲ ꓒ ꓒꓬꓱꓼ ꓦꓲ ꓟꓸ ꓒ ꓟꓸ ꓟ ꓒꓬꓱꓼ ꓦꓲ ꓮꓽ ꓟꓬꓹ ꓔꓯ ꓥ ꓟꓲ ꓫꓬꓹ ꓖꓶ ꓟ ꓥ ꓡꓳ꓿ ꓗ-ꓕꓳ-ꓡꓲ ꓘꓴ ꓜꓲ ꓠꓬ ꓦ ꓕꓲ ꓒꓳꓹ ꓗꓪ ꓡꓰ ꓟꓽ ꓞꓲ ꓧꓪꓽ ꓗꓳꓹ ꓓꓵ ꓕꓲ ꓒꓳꓹ ꓗꓪ ꓥ ꓟꓲ ꓪꓴꓽ ꓟꓴ ꓡ ꓠꓹ ꓟ ꓐꓱ ꓶ ꓟꓲ ꓠꓯ ꓢꓷꓸ ꓠꓲꓹ ꓙꓳꓽ ꓦꓲ ꓮꓽ ꓟꓬꓹ ꓒꓴ ꓖꓶ ꓢꓲ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓡꓰ ꓟꓽ ꓞꓲ ꓟꓽ ꓘꓳ ꓣꓴ ꓢꓴ ꓟꓲ ꓠꓯ ꓡ ꓞꓳ ꓮꓽ ꓙꓵ ꓔꓯ ꓟꓲ ꓠꓯ ꓢꓷꓸ ꓠꓲꓹ ꓕꓳ ꓶ ꓢꓳ ꓣꓴ ꓠꓹ ꓟ ꓐꓱ ꓶ ꓙꓳꓽ ꓦꓲ ꓮꓽ ꓟꓬꓹ ꓔꓯ ꓒꓴ ꓖꓶ ꓢꓲ ꓟꓲ ꓠꓯ ꓢꓷꓸ ꓠꓲꓹ ꓕꓳ ꓶ ꓔꓯ ꓟꓸ ꓖꓶ ꓟ ꓥ ꓡꓳ꓿ ꓗ-ꓕꓳ-ꓡꓲ ꓘꓴ ꓜꓲ ꓠꓬ ꓕꓲ ꓠꓬꓲ ꓡꓰ ꓕꓲ ꓠꓬꓲ ꓪꓴꓽ ꓟꓴ ꓡ ꓟ ꓡꓰ ꓟꓽ ꓞꓲ ꓗ-ꓕꓳ-ꓡꓲ ꓘꓴ ꓜꓲ ꓘꓴ ꓗꓪ ꓐꓰ ꓦ ꓡꓰ ꓟ ꓙꓲ-ꓢꓴ ꓢꓲ ꓤ ꓐꓴ ꓮꓽ ꓟꓬꓹ ꓠꓬ ꓕꓲ ꓠꓬꓲ ꓡꓰ ꓕꓲ ꓠꓬꓲ ꓬꓲ ꓪꓽ ꓠꓬ ꓟꓽ ꓪꓽ ꓡꓰ ꓟꓽ ꓫꓱꓸ ꓡꓰ ꓧꓳꓽ ꓢꓲ ꓠꓬꓲ ꓪꓽ ꓘꓴ ꓦꓲ ꓮꓽ ꓟꓬꓹ ꓖꓳ ꓟ ꓡꓰ ꓟꓽ ꓞꓲ ꓮꓸ ꓬꓲꓼ ꓠꓬꓲ ꓤ ꓟꓽ ꓪꓽ ꓡꓰ ꓧꓳꓽ ꓟ ꓮꓽ ꓟꓬꓹ ꓛꓲ ꓥ ꓟꓲ ꓙꓳ ꓟ ꓥ ꓡꓳ꓿ ꓖꓳ ꓡꓱ ꓥ ꓟ ꓪꓴꓸ ꓠꓬꓲ ꓟꓲ ꓠꓯ ꓕꓲ ꓚꓳ ꓡꓳ ꓗꓪ ꓗ-ꓕꓳ-ꓡꓲ ꓘꓴ ꓜꓲ ꓗꓪ ꓐꓰ ꓦ ꓡꓰ ꓟ ꓬꓲꓼ ꓤ ꓠꓬꓲ ꓤ ꓒꓳꓹ ꓮꓽ ꓟꓬꓹ ꓠꓬ ꓔꓴ ꓔꓴ ꓟꓶ ꓟꓶ ꓙꓳ ꓡꓰ ꓟ ꓥ ꓡꓳ꓿ ꓕꓱ ꓟ ꓠꓬ ꓗ-ꓕꓳ-ꓡꓲ ꓘꓴ ꓜꓲ ꓘꓴ ꓗꓪ ꓐꓰ AD 1545 ꓘꓳꓼ ꓕꓯ ꓛꓬꓸ ꓡꓳ ꓒꓱ ꓗꓪ ꓬꓲꓼ ꓗꓷ ꓟ ꓗꓪ ꓙꓱ ꓜꓲ ꓓꓴ ꓚꓱꓹ ꓥ ꓡꓳ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿